ꓕꓲ ꓟꓵ ꓕꓲ ꓫꓵ ꓗꓪ ꓔꓬ ꓟ ꓮ ꓐ ꓮ ꓟ ꓬꓲꓼ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓠꓬꓲ ꓠꓽ ꓡꓰ ꓠꓬꓲ ꓟ ꓢꓲꓽ ꓫꓬ ꓕꓳ ꓥ ꓟ ꓡꓴꓽ ꓘꓹ ꓕꓳ 10 ꓕꓱ 1 ꓝꓲꓸ ꓗꓪ ꓐꓰ 12 ꓝꓲꓸ ꓗꓪ ꓟ ꓢꓲꓽ ꓫꓬ ꓕꓳ ꓔꓯ ꓣꓳ ꓦ ꓫꓬꓼ ꓪ ꓣꓳ ꓓꓴ ꓬꓲ ꓓꓴ ꓥ ꓡꓳ꓿ ꓠꓬꓲ ꓠꓬꓲ ꓟ ꓢꓲꓽ ꓫꓬ ꓕꓳ ꓗꓪ ꓠꓬ ꓢꓲ ꓒꓽ ꓬꓰ-ꓢꓴ ꓡꓰ ꓬꓲ ꓝꓲ ꓓꓴ 72 ꓣꓳ ꓔꓯ ꓠꓬꓲ ꓣꓳ ꓠꓬꓲ ꓣꓳ ꓐꓰ ꓕꓱ ꓡꓱ ꓐꓰ ꓡꓳ ꓒꓱ ꓕꓲ ꓟ ꓡꓰ ꓕꓲ ꓟ ꓕꓲ ꓟꓵ ꓡꓰ ꓕꓲ ꓟꓵ ꓗꓪ ꓕꓱ ꓡꓱ ꓐꓰ ꓝꓲ ꓩꓴ ꓗꓷ ꓢꓲ ꓠꓬꓲ ꓟꓳꓼ ꓗꓪ ꓗꓴꓷꓼ ꓟꓸ ꓟꓲ ꓚ ꓙꓰ ꓟ ꓥ ꓡꓳ꓿ ꓕꓱ ꓡꓱ ꓐꓰ ꓙꓰ ꓝꓲ ꓕꓯ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓟꓳꓼ ꓗꓪ ꓗꓴꓷꓼ ꓠꓶꓽ ꓡ ꓔꓬꓳ꓿ ꓢ ꓠꓯꓸ ꓟ ꓜꓽ ꓪꓳ ꓡꓳ ꓪꓳ ꓮ ꓟꓬꓹ ꓙꓳˍ ꓥ ꓟꓲ ꓶꓼ ꓢꓴ ꓠꓽ ꓠꓲꓹ ꓡꓳ ꓐꓰ ꓕꓱ ꓡꓱ ꓐꓰ ꓚ ꓟꓸ ꓖꓶ꓿ ꓕꓱ ꓟ ꓡꓰ ꓟꓽ ꓞꓲ ꓠꓴ ꓪꓽ ꓕꓱ ꓡꓱ ꓐꓰ ꓓꓴ ꓓꓳ ꓙꓰˍ ꓕꓯ ꓣꓳ ꓐꓰ ꓗꓴꓸ ꓜꓲꓼ ꓟꓽ ꓙꓳ ꓟ ꓣꓱꓽ ꓟꓯꓼ ꓬꓯꓼ ꓟ ꓒꓴ ꓒꓲꓽ ꓘꓴꓽˍ ꓟꓲ ꓕꓯ ꓔꓯ ꓢꓲ ꓠꓲꓹ ꓟꓲ ꓕꓯ ꓔꓯ ꓣꓱꓽ ꓟꓯꓼ ꓬꓯꓼ ꓟ ꓟꓲ ꓕꓯ ꓔꓯ ꓐꓰ ꓐꓯ ꓢꓲ ꓠꓬꓲ ꓟꓲ ꓕꓱ ꓡꓱ ꓐꓰ ꓐꓯ ꓔ ꓬꓰˍ ꓡꓳ꓿ ꓠꓲꓹ ꓠꓵ ꓟ ꓬꓲꓼ ꓤ ꓠꓬꓲ ꓤ ꓐꓴ ꓢ ꓠꓯꓸ ꓟ ꓜꓽ ꓪꓳ ꓡꓳ ꓪꓳ ꓮ ꓟꓬꓹ ꓙꓳˍ ꓡꓳ꓿ ꓖꓳ ꓡꓱ ꓐꓯ ꓥ ꓟꓲ ꓶꓼ ꓢꓴ ꓠꓽ ꓠꓲꓹ ꓡꓳ꓿ ꓕꓱ ꓟ ꓡꓰ ꓟꓽ ꓞꓲ ꓟꓳꓼ ꓗꓪ ꓗꓴꓷꓼ ꓟꓲ ꓠꓶꓽ ꓡ ꓔꓬ ꓡꓳ ꓐꓰ ꓕꓱ ꓡꓱ ꓐꓰ ꓐꓯ ꓟ ꓐꓯ ꓘꓶ ꓠꓬ ꓠꓲꓹ ꓠꓵ ꓟ ꓬꓲꓼ ꓠꓬꓲ ꓤ ꓐꓴ ꓮ ꓟꓶ ꓠꓬꓲꓸ ꓠꓬꓲ ꓣꓳ ꓤꓶ ꓦꓬꓼ ꓠꓬꓲ ꓠꓯꓸ ꓗꓪ ꓟꓲ ꓠꓯ ꓡ ꓞꓳ ꓮ ꓟꓬꓹ ꓟ ꓠꓬ ꓪꓴ-ꓢ ꓐꓯ ꓘꓶ ꓥ ꓠꓬ ꓟꓳꓼ ꓗꓪ ꓗꓴꓷꓼ ꓟꓸ ꓟꓲ ꓕꓱ ꓡꓱ ꓐꓰ ꓐꓯ ꓟꓸ ꓖꓶˍ ꓕꓯ ꓠꓽ ꓠꓽ ꓠ ꓠꓲꓹ ꓟꓽ ꓫꓵ꓿ ꓠꓲꓹ ꓟ ꓟꓲ ꓟꓽ ꓙꓳ꓿ ꓕꓱ ꓟ ꓡꓰ ꓟꓽ ꓞꓲ ꓐꓹ ꓟꓲ ꓐ ꓤ ꓠꓲꓹ ꓟꓽ ꓫꓵ ꓢꓴ ꓟꓲ ꓙꓳˍ ꓡꓳ꓿ ꓕꓱ ꓟ ꓮꓸ ꓫꓵ ꓑꓶꓸ ꓓꓴ ꓠꓬꓲ ꓥ ꓡ ꓟꓯ ꓠꓬ ꓠꓲꓹ ꓠꓵ ꓟ ꓬꓲꓼ ꓠꓬꓲ ꓤ ꓐꓴ ꓠꓲꓽ ꓢ-ꓓꓯ ꓡꓰ ꓣꓳ ꓠꓲꓹ ꓟ ꓠꓯꓸ ꓗꓪ ꓚꓱꓸ ꓔ ꓗꓽ ꓔ ꓖꓶˍ ꓟ ꓑꓶꓸ ꓓꓴ ꓠꓬꓲ ꓥ ꓡꓳ꓿ ꓙ ꓖꓴ ꓧꓶꓸ ꓡꓰ ꓝꓲˍ ꓟ ꓑꓶꓸ ꓓꓴ ꓠꓬꓲ ꓥ ꓡꓳ꓿ ꓮꓸ ꓫꓵ ꓑꓶꓸ ꓓꓴ ꓠꓬꓲ ꓥ ꓡ ꓐꓯ ꓠꓬ ꓠꓲꓽ ꓪ ꓔꓲ ꓠꓬ ꓪꓴ-ꓢ ꓤ ꓠꓱ ꓮꓽ ꓙꓵ ꓔꓯ ꓪꓴ-ꓢ ꓗꓪ ꓐꓰ ꓧꓶꓸ ꓡꓰ ꓝꓲ ꓠꓹ ꓟ ꓟꓳꓼ ꓗꓪ ꓗꓴꓷꓼ ꓗꓪ ꓟꓽ ꓓꓵꓽ ꓪ ꓡꓰ ꓠꓹ ꓟ ꓬꓲ ꓗꓽ ꓔ ꓟ ꓥ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓟ ꓢꓲꓽ ꓫꓬ ꓕꓳ ꓗꓪ ꓢꓲ ꓒꓽ ꓬꓰ-ꓢꓴ ꓡꓰ ꓣꓳ ꓔꓯ ꓣꓳ ꓠꓲꓹ ꓟ ꓠꓯꓸ ꓗꓪ ꓠꓲꓽ ꓢ-ꓓꓯ ꓡꓰ ꓗꓽ ꓔ ꓟ ꓕꓲ ꓞꓲꓼ ꓕꓲ ꓑ ꓐꓯ ꓟ ꓐꓹ ꓐ ꓪꓴ-ꓢ ꓡꓰ ꓣꓳ ꓐꓱ ꓶ ꓫꓬꓻ ꓦꓲ ꓔ ꓟ ꓜꓽ ꓓꓴ ꓑꓮꓲ ꓗꓪ ꓣꓳ ꓓꓵꓽ ꓡꓰ ꓪ ꓠꓹ ꓟ ꓢꓲ ꓒꓽ ꓬꓰ-ꓢꓴ ꓡꓰ ꓣꓳ ꓔꓯ ꓠꓲꓹ ꓟ ꓠꓯꓸ ꓗꓪ ꓒꓴ ꓖꓶ ꓡ ꓔꓬ ꓟ ꓥ ꓡꓳ꓿ ꓕꓱ ꓟ ꓔꓯ ꓣꓳ ꓚꓲ ꓛꓬ ꓥ ꓟꓲ ꓢꓲ ꓒꓽ ꓬꓰ-ꓢꓴ ꓔꓯ ꓣꓳ ꓕꓱ ꓡꓱ ꓐꓰ ꓓꓰꓽ ꓡꓯ꓿ ꓥꓪ ꓠꓲꓹ ꓟ ꓒꓴ ꓖꓶ ꓡꓯ꓿ ꓕꓲ ꓞꓲꓼ ꓕꓲ ꓑ ꓐꓰ ꓗꓴꓸ ꓜꓲꓼ ꓙꓳˍ ꓟ ꓡꓰ ꓥꓪ ꓠꓲꓹ ꓟ ꓠꓯꓸ ꓗꓪ ꓕꓱ ꓡꓱ ꓐꓰ ꓓꓻ ꓝꓲ ꓡꓯ ꓐꓰ ꓣꓳ ꓓꓰꓽ ꓠꓹ ꓟ ꓟꓲ ꓥ ꓡꓳ꓿ ꓕꓱ ꓟ ꓡꓰ ꓟꓽ ꓞꓲ ꓠꓲꓹ ꓠꓵ ꓟ ꓬꓲꓼ ꓠꓬꓲ ꓤ ꓐꓴ ꓮꓸ ꓫꓵ ꓑꓶꓸ ꓓꓴ ꓠꓬꓲ ꓣꓳ ꓟꓳꓼ ꓗꓪ ꓗꓴꓷꓼ ꓟꓸ ꓟꓲ ꓔꓯ ꓣꓳ ꓠꓽ ꓠ ꓠꓲꓹ ꓟꓽ ꓫꓵ ꓥ ꓡ ꓐꓯ ꓠꓬ ꓢ-ꓓꓯ ꓡꓰ ꓣꓳ ꓔꓯ ꓟꓳꓼ ꓗꓪ ꓗꓴꓷꓼ ꓗꓪ ꓟꓽ ꓡꓳꓸ ꓓꓳ ꓡ ꓠꓹ ꓟ ꓟꓳꓼ ꓗꓪ ꓗꓴꓷꓼ ꓔꓯ ꓣꓳ ꓟꓽ ꓢꓷꓸ ꓪ ꓡꓰ ꓠꓹ ꓟ ꓟꓲ ꓠꓯ ꓗꓪ ꓙꓳˍ ꓟ ꓧꓹ ꓟ ꓟꓲ ꓠꓯ ꓗꓪ ꓙꓳˍ ꓟ ꓟꓬꓱ ꓓꓳꓽ ꓥ ꓠꓬ ꓒꓴ ꓫꓵꓻ ꓧꓪˍ ꓟ ꓟꓬꓱ ꓓꓳꓽ ꓙꓳ ꓡ ꓠꓹ ꓟ ꓙꓳꓽ ꓪ ꓙꓳ ꓡ ꓠꓹ ꓟ ꓮ ꓡꓲ ꓐꓰ ꓣꓳ ꓣꓱꓽ ꓑ ꓡ ꓟ ꓫꓬꓼ ꓪ ꓮ ꓡꓲ ꓙꓳˍ ꓟ ꓟꓲ ꓠꓯ ꓗꓪ ꓙꓳˍ ꓟ ꓮꓽ ꓙꓵ ꓔꓯ ꓡꓰ ꓬꓲ ꓕꓱ ꓡꓱ ꓐꓰ ꓡꓳꓸ ꓓꓳ ꓡ ꓝꓲ ꓢꓲ ꓠꓬꓲ ꓟꓳꓼ ꓗꓪ ꓗꓴꓷꓼ ꓔꓯ ꓟꓰꓻ ꓓꓰ ꓔꓲꓸ ꓠꓹ ꓟ ꓬꓲ ꓡꓰ ꓐꓰ ꓕꓱ ꓡꓱ ꓐꓰ ꓣꓳ ꓔꓯ ꓤ ꓠꓬꓲ ꓫꓵꓽ ꓠꓬꓲ ꓔꓬ ꓟ ꓥ ꓡꓳ꓿ ꓕꓱ ꓟ ꓑꓶꓸ ꓓꓴ ꓠꓬꓲ ꓟꓲ ꓠꓯ ꓞꓳ ꓤ ꓮꓽ ꓟꓬꓹ ꓟ ꓠꓬ ꓟꓲ ꓠꓯ ꓗꓪ ꓙꓳˍ ꓟ ꓮꓽ ꓙꓵ ꓔꓯ ꓡꓰ ꓧꓪꓸ ꓔꓬ ꓟ ꓥ ꓡꓳ꓿ ꓖꓳ ꓡꓱ ꓖꓳ ꓑꓳꓸ ꓠꓬ ꓟꓴꓽ ꓗꓪ ꓗꓴꓷꓼ ꓔꓯ ꓟꓲ ꓓꓰ ꓔꓲꓸˍ ꓟ ꓥ ꓡꓳ꓿ ꓠꓲꓹ ꓠꓵ ꓟ ꓬꓲꓼ ꓠꓬꓲ ꓤ ꓐꓴ꓾ ꓢꓲ ꓒꓽ ꓬꓰ-ꓢꓴ ꓡꓰ ꓣꓳ ꓔꓯ ꓕꓱ ꓡꓱ ꓐꓯ ꓔ ꓡꓳ꓿ ꓟꓴꓽ ꓗꓪ ꓗꓴꓷꓼ ꓔꓯ ꓣꓳ ꓧꓶꓸ ꓕꓯ ꓧꓪ ꓖꓳ ꓗꓸ ꓠꓯꓸ ꓠꓬ ꓠꓴ ꓪꓽ ꓜꓽ ꓪꓳꓽ ꓡꓳ ꓔꓯ ꓪꓴ-ꓢ ꓡꓰ ꓖꓶ ꓡ ꓥꓳ ꓐꓯ ꓐꓯˍ ꓟ ꓐꓯ ꓘꓶ ꓔꓯ ꓣꓳ ꓕꓽ ꓟꓲ ꓡꓰ꓿ ꓕꓱ ꓡꓱ ꓟꓽ ꓥ ꓥꓳ ꓐꓯ ꓕꓯ ꓠꓽ ꓠꓴ ꓪꓽ ꓟꓲ ꓠꓯ ꓗꓪ ꓮ ꓡꓲ ꓘꓶꓸ ꓞꓲ ꓧꓪ ꓔ ꓟ ꓮꓽ ꓙꓵ ꓔꓯ ꓥ ꓟꓲ ꓕꓲ ꓠꓬꓲ ꓙꓳˍ ꓠꓬ ꓠꓴ ꓪꓽ ꓡꓳ ꓔꓲ ꓪ ꓡꓰ ꓥꓳ꓿ ꓕꓱ ꓡꓱ ꓪꓳꓻ ꓡꓳ ꓔꓲ ꓪ ꓡꓰ ꓕꓯ ꓠꓽ ꓣꓳ ꓐꓱ ꓶ ꓮꓸ ꓫꓵ ꓜꓲ ꓖꓴ ꓙꓳˍ ꓡ꓿ ꓕꓱ ꓟ ꓡꓰ ꓟꓽ ꓞꓲ ꓟꓲ ꓠꓯ ꓗꓪ ꓣꓳ ꓕꓲ ꓘꓶꓸ ꓞꓲ ꓧꓪ ꓔ ꓟ ꓮꓽ ꓙꓵ ꓥ ꓟꓲ ꓣꓳ ꓡꓳ ꓔꓲ ꓪ ꓡꓰ ꓟ ꓡꓰ ꓟꓽ ꓞꓲ ꓐꓹ ꓐ ꓪꓴ-ꓢ ꓡꓰ ꓣꓳ ꓐꓱ ꓶ ꓕꓲ ꓞꓲ ꓕꓲ ꓑ ꓜꓽ ꓪꓳꓽ ꓡꓳ ꓪꓳ ꓜꓽ ꓓꓴ ꓑꓮꓲ ꓓꓽ ꓟ ꓗꓪ ꓟꓴꓽ ꓗꓪ ꓗꓴꓷꓼ ꓗꓪ ꓫꓬꓻ ꓦꓲ ꓔ ꓟ ꓡꓯꓼ ꓢꓴ ꓮꓽ ꓙꓵ ꓔꓯ ꓥ ꓟꓲ ꓣꓳ ꓟꓽ ꓟꓶ ꓥꓳ ꓐꓯ ꓠꓬ ꓟꓲ ꓠꓯ ꓗꓪ ꓥ ꓟꓲ ꓟꓽ ꓟꓶ꓾ ꓟꓴꓽ ꓗꓪ ꓗꓴꓷꓼ ꓔꓯ ꓥ ꓟꓲ ꓣꓳ ꓟꓽ ꓟꓶ ꓥꓳ ꓐꓯ ꓠꓬ ꓠꓲꓹ ꓠꓵ ꓟ ꓬꓲꓼ ꓠꓬꓲ ꓤ ꓐꓴ꓾ ꓣꓳ ꓤꓶꓻ ꓠꓬ ꓮꓸ ꓫꓵ ꓜꓲ ꓖꓴ ꓙꓳˍ ꓡ꓿ ꓣꓳ ꓡ ꓞꓳ ꓣꓱꓽ ꓔꓯ ꓟ ꓠꓬ ꓮꓸ ꓫꓵ ꓐꓱ ꓶ ꓜꓲ ꓖꓴ ꓙꓳˍ ꓡ꓿ ꓬꓲ ꓖꓳ ꓡꓱ ꓥ ꓡꓳ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓠꓬꓲ ꓤ ꓐꓴ꓾ ꓟꓲ ꓠꓯ ꓗꓪ ꓣꓳ ꓫꓸ ꓔꓬ ꓕꓯ ꓠꓬ ꓪꓴ-ꓢ ꓐꓰ ꓗꓴꓸ ꓜꓲꓼ ꓙꓳˍ ꓟ ꓔꓯ ꓣꓳ ꓟꓽ ꓟꓯꓻ ꓡꓰ ꓡꓰ ꓐꓰ ꓣꓳ ꓕꓲ ꓠꓬꓲꓸ ꓡꓰ ꓕꓲ ꓠꓬꓲ ꓣꓳ ꓣꓱꓽ ꓬꓯꓼ ꓟ ꓗꓪ ꓥ ꓟꓲ ꓣꓱꓽ ꓬꓰ ꓠ ꓗꓹ ꓡꓳ꓿ ꓕꓱ ꓟ ꓡꓰ ꓟꓽ ꓞꓲ ꓟꓴꓽ ꓗꓪ ꓗꓴꓷꓼ ꓔꓯ ꓥ ꓟꓲ ꓣꓳ ꓠꓲꓹ ꓟ ꓠꓯꓸ ꓗꓪ ꓠꓽ ꓑ ꓕꓲ ꓧꓶꓸ ꓕꓯ ꓣꓳ ꓕꓲ ꓡꓰ ꓐꓰ ꓗꓷ ꓔ ꓢꓲ ꓠꓬꓲ ꓣꓳ ꓕꓲ ꓡꓰ ꓐꓰ ꓣꓱꓽ ꓬꓰ ꓠ ꓥꓳ ꓐꓯ ꓠꓬ ꓟꓴꓽ ꓗꓪ ꓗꓴꓷꓼ ꓣꓱꓽ ꓛꓰ ꓡꓯꓼ ꓢꓴ ꓟꓲ ꓣꓳ ꓟꓶ ꓥꓳ꓿ ꓟꓲ ꓠꓯ ꓗꓪ ꓜꓽ ꓪꓳꓽ ꓡꓳ ꓥ ꓟꓲ ꓪꓴ-ꓢ ꓡꓰ ꓣꓳ ꓔꓯ ꓖꓶ ꓡ ꓥꓳ ꓐꓰ ꓐꓯ ꓟ ꓔꓯ ꓠꓬꓲꓸ ꓠꓬꓲ ꓟ ꓢꓲꓽ ꓫꓬ ꓕꓳ ꓗꓪ ꓐꓰ ꓣꓳ ꓔꓯ ꓢꓲ ꓒꓽ ꓬꓰ-ꓢꓴ ꓡꓰ ꓐꓯ ꓖꓶ ꓡ ꓔꓬ ꓡꓳ꓿ ꓠꓲꓹ ꓟ ꓒꓴ ꓖꓶ ꓡ ꓢꓲ ꓠꓬꓲ ꓦ ꓫꓬ ꓪꓽ ꓧꓳ ꓖꓶ ꓡ ꓔꓬ ꓡꓳ꓿ ꓮꓽ ꓙꓵ ꓢꓴ ꓔꓯ ꓢꓸ ꓟꓳ꓿